ꓢꓲ ꓒ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓔꓯ ꓧꓪ ꓧꓪ꓿ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 23 ꓕꓱ 23 ꓝꓲ ꓗꓪ ꓐꓰ 26 ꓝꓲ ꓗꓪ ꓞꓳ ꓟ ꓢꓲ ꓫꓸ ꓕꓳ ꓶ ꓗꓪ ꓐꓰ ꓢꓯꓼ ꓪ ꓣꓳ ꓓꓴ ꓬꓰ ꓡꓯ꓿ ꓬꓰ-ꓢꓴ ꓡꓰ ꓞꓳ ꓜꓴˍ ꓐꓰ ꓬꓲ ꓛꓳꓽ ꓒꓯꓹ ꓐꓴ ꓔꓯ ꓫꓸ ꓕꓱ ꓢꓲ ꓠꓲꓹ ꓟ ꓠꓬꓲꓽ ꓔꓱꓹ ꓣꓱꓽ ꓢꓴ ꓚꓱꓹ ꓗꓸ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓑꓴꓸ ꓧꓪˍ ꓐꓰ ꓠꓸ ꓑꓳꓽ ꓪꓳꓽ ꓤˍ ꓐꓰ ꓠꓸ ꓑꓳꓽ ꓪꓳꓽ ꓓꓽ ꓟ ꓣꓴ ꓢꓲ ꓞꓲ ꓐꓱ ꓕꓲ ꓐꓱ ꓔꓲ ꓖꓶˍ ꓡꓳ꓿ ꓙꓵꓽ ꓗ ꓗꓪ ꓟꓬꓽ ꓠꓬꓲ ꓒꓵꓽˍ ꓟ ꓔꓱꓹ ꓜꓳꓽˍ ꓟ ꓐꓰ ꓫꓱꓸ ꓤˍ ꓟ ꓐꓰ ꓦ ꓡꓱ ꓐꓳˍ ꓟ ꓠꓬ ꓠꓴ ꓪꓽ ꓟꓽ ꓬꓲ꓿ ꓕꓱ ꓟꓬ ꓫꓵꓽ ꓟ ꓟꓲ ꓠꓱꓸ ꓐꓯꓼ ꓟ ꓐꓰ ꓕꓲ ꓡꓰ ꓬꓲꓼ ꓜꓲꓼ ꓙꓳˍ ꓟ ꓥ ꓡꓳ꓿ ꓟꓬ ꓔꓶ ꓢꓲ ꓙ ꓖꓴ ꓧꓳꓽ ꓢꓴ ꓐꓴꓳ꓾ ꓠꓴ ꓪꓽ ꓠꓬ ꓬꓲꓻ ꓑꓱꓸ ꓤ ꓔꓯ ꓞꓶꓻ ꓓꓳ ꓡ ꓢꓲ ꓡꓳ ꓕꓳ ꓔꓯ ꓖꓴ ꓓꓵꓽ ꓡꓰˍ ꓡꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓠꓽ ꓡꓴ ꓗꓶꓸ ꓐꓰ ꓐꓯ ꓬꓲ ꓕꓯꓽ ꓢꓲ ꓕꓲ ꓒꓳꓹ ꓔꓯ ꓫꓸ ꓫꓸ ꓡꓰ ꓞꓲꓽ ꓢꓴˍ ꓡꓰ ꓐꓰ ꓗꓹ ꓡꓳ꓿ ꓖꓳ ꓡꓱ ꓥ ꓟꓲ ꓠꓴ ꓪꓽ ꓠꓯꓸꓼ ꓗꓪ ꓠꓽ ꓚꓲ ꓛꓬ ꓔꓯ ꓙꓵꓽ ꓟꓽ ꓐ ꓡ ꓟ ꓐꓰ ꓢꓴ ꓔꓯ ꓘꓳꓻ ꓙꓽˍ ꓟ ꓐꓲ ꓞꓹ ꓡꓳ꓿ ꓟꓬ ꓔꓶ ꓢꓴ ꓒ-ꓡꓲ-ꓢꓷ ꓐꓴ ꓡꓴ ꓗꓶꓸ ꓐꓰ ꓐꓯ ꓬꓲ ꓠꓯꓸ ꓕꓲ ꓒꓳꓹ ꓟ ꓔꓯ ꓧꓶꓸ ꓕꓯ ꓞꓲꓽ ꓫꓸ ꓡꓰ ꓝꓲ꓿ ꓖꓳ ꓡꓱ ꓠꓬ ꓕꓯꓽ ꓢꓲ ꓕꓲ ꓒꓳꓹ ꓟ ꓟꓲ ꓫꓸ ꓡꓰˍ ꓥꓳ ꓐꓯ ꓡꓳ꓿ ꓠꓬꓲꓸ ꓠꓬꓲ ꓢꓯꓸ ꓟꓬ ꓖꓽ ꓟ ꓪꓴ-ꓢ ꓐꓯ ꓘꓶꓽ ꓗꓪ ꓣꓳ ꓐꓴ ꓠꓬ ꓒ-ꓡꓲ-ꓢꓷ ꓐꓴ ꓐꓰ ꓙꓵꓽ ꓗ ꓟꓸ ꓒ ꓐꓴˍ ꓡꓰ ꓐꓰ ꓟꓽ ꓬꓰ ꓠꓹ ꓟ ꓢꓲ ꓒ ꓬꓰ-ꓢꓴ ꓡꓰ ꓙꓳꓽ ꓗꓽ ꓖꓶ ꓔ ꓡꓳ꓿ ꓬꓲ ꓪꓽ ꓐꓴ ꓠꓬ ꓬꓴ-ꓓ ꓪꓴꓸ ꓓꓵ ꓣꓱꓽ ꓢꓴ ꓐꓴ ꓥ ꓢꓲ ꓠꓬꓲ ꓙꓵꓽ ꓗ ꓐꓰ ꓡꓲꓽ ꓒꓲꓼ ꓔꓯ ꓬꓲ ꓪꓽ ꓞꓳ ꓫꓱꓽˍ ꓡꓳ꓿ ꓬꓲ ꓪꓽ ꓠꓬ ꓡ ꓞꓳ ꓮꓽ ꓟꓬꓹ ꓟꓲ ꓙꓬ ꓗꓪ ꓜꓲꓻˍ ꓟ ꓞꓳ ꓤ ꓕꓲ ꓣꓳˍ ꓡꓰ ꓐꓰ ꓣꓱꓽ ꓬꓰ ꓔꓬ ꓥ ꓟꓲ ꓪꓴ-ꓢ ꓬꓲ ꓠꓱ ꓠꓲꓹ ꓚꓱꓹ ꓗꓪ ꓠꓽ ꓟꓽ ꓚ ꓟꓽ ꓞꓳ ꓫꓱꓽ꓿ ꓮꓽ ꓘꓶꓸ ꓣꓱꓽ ꓞꓹ ꓔꓬ ꓢꓴ ꓐꓴ ꓔꓯ ꓠꓱ ꓠꓲꓹ ꓟꓳꓸ ꓖꓶ ꓠꓹ ꓟ ꓢꓲ ꓟꓽ ꓞꓲ꓿ ꓬꓲ ꓪꓽ ꓠꓬ ꓮꓸ ꓫꓵˍ ꓟꓲ ꓣꓱꓽ ꓟꓽ ꓬꓯꓼ ꓟ ꓙꓵꓽ ꓗ ꓗꓪ ꓡꓰ ꓞꓳ ꓜꓳ ꓔꓬ ꓡꓳ꓿ ꓡꓲꓽ ꓒꓲꓼ ꓗꓪ ꓡꓰ ꓞꓳ ꓜꓳ ꓔꓬ ꓟ ꓥ ꓡꓳ꓿ ꓪꓴ-ꓢ ꓠꓬ ꓣꓳ ꓞꓳ ꓤ ꓠꓲꓹ ꓟ ꓠꓯꓸꓼ ꓗꓪ ꓜꓳꓽˍ ꓟ ꓜꓳꓽˍ ꓟ ꓐꓰ ꓟꓽ ꓜꓲ ꓟ ꓮꓽ ꓙꓵ ꓔꓯ ꓟꓳꓻˍ ꓟ ꓢꓷꓸˍ ꓟ ꓪꓴ-ꓢ ꓥ ꓡꓳ꓿ ꓣꓳ ꓕꓲ ꓠꓬꓲꓸ ꓡꓰ ꓕꓲ ꓠꓬꓲ ꓞꓳ ꓜꓳ ꓔꓬ ꓟ ꓗꓪ ꓞꓳ ꓤ ꓮꓽ ꓟꓬꓹ ꓝꓲ ꓖꓴ ꓐꓱ ꓶ ꓔꓱꓹ ꓔꓱꓹ ꓚꓵ ꓚꓵˍ ꓡꓰ ꓞꓳ ꓫꓱꓽ ꓔꓬ ꓡ ꓐꓯ ꓟ ꓔꓯ ꓓꓵꓽ ꓙ ꓠꓬꓲ ꓠꓹ ꓔ ꓡꓳ꓿ ꓢꓲ ꓒ ꓬꓰ-ꓢꓴ ꓬꓲ ꓪꓴꓽ ꓓꓰ ꓡꓰˍ ꓟ ꓙꓵꓽ ꓗ ꓥ ꓟ ꓠꓴ ꓪꓽ ꓠꓬ ꓕꓲ ꓣꓳ ꓞꓳ ꓕꓲ ꓣꓳ ꓠꓲꓹ ꓠꓵ ꓡꓯꓽ ꓘꓳ ꓐꓰ ꓑꓯ ꓔꓲ ꓬꓰ ꓟ ꓡꓰ ꓐꓰ ꓞꓳ ꓫꓱꓽ ꓐ ꓡ ꓠꓹ ꓟ ꓢꓯꓼ ꓕꓵꓼ ꓠꓽ ꓔ ꓟ ꓥ ꓡꓳ꓿ ꓖꓳ ꓡꓱ ꓠꓬꓲ ꓣꓳ ꓕꓱ ꓡꓱ ꓪꓽ ꓘꓴ ꓡꓯ꓿ ꓠꓱ ꓠꓲꓹ ꓢꓲ ꓒ ꓥꓪ ꓠꓴ ꓐ ꓐꓽꓳ꓾ ꓢꓲ ꓒꓽ ꓠꓴ ꓔꓯ ꓫꓱˍ ꓟ ꓠꓲꓹ ꓟ ꓚꓳ ꓠꓹ ꓟ ꓣꓱꓽ ꓛꓰ ꓖꓶ ꓡꓯ꓿ ꓖꓳ ꓡꓱ ꓢꓲˍ ꓡꓰ ꓥꓪ ꓠꓴꓽ ꓐꓰ ꓠꓶꓽ ꓢꓴ ꓐꓴ ꓥ ꓟ ꓥꓪ ꓠꓴꓽ ꓕꓲ ꓦꓲ ꓢꓴ ꓐꓴ ꓞꓳ ꓤ ꓞꓳ ꓒꓯꓹ ꓐꓴ ꓡꓰ ꓟꓽ ꓞꓲ ꓞꓳ ꓙꓳ ꓢꓴ ꓐꓴ ꓕꓯꓽ ꓢꓲ ꓗꓪ ꓥ ꓟꓲ ꓠꓱ ꓠꓲꓹ ꓖꓶ ꓐ ꓡ ꓟ ꓢꓯꓼ ꓪ ꓣꓱꓽ ꓛꓰ ꓟꓶ ꓡ ꓟ ꓥ ꓡꓳ꓿